ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓔꓯ ꓗꓹ ꓛꓲ ꓟꓽ ꓘꓳ ꓫꓱꓽ ꓐꓰ ꓐꓯ ꓢꓲ ꓡꓯꓼ ꓒꓯꓹ ꓝ ꓩꓴ ꓡ ꓥꓳ꓿ ꓠꓬꓲ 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 ꓪꓴ-ꓢ ꓬꓲ ꓟꓹ ꓟ ꓑꓮꓲ ꓦꓬꓼ ꓠꓬꓲ ꓥ ꓡꓳ꓿ ꓢꓲꓽ ꓫꓬ ꓟ ꓤ ꓟꓶ ꓡꓯꓸ ꓙꓵ ꓟ-ꓣꓲ ꓔꓯ ꓪꓴ-ꓢ ꓬꓲ ꓟꓹ ꓟ ꓐꓯ ꓢꓲ ꓬꓲ ꓪꓴꓸ ꓕꓯ ꓡꓰ ꓒꓵꓽ ꓗ ꓬꓰ ꓢꓲ ꓙꓽ ꓟꓳ ꓙꓽ ꓔ ꓟ ꓥ ꓡꓳ꓿ 300 ꓘꓳꓼ ꓟꓽ ꓛꓵ ꓕꓯ ꓗꓳ-ꓢꓲ-ꓔꓯ-ꓔꓲ-ꓠꓴ ꓐꓯ ꓔꓲ ꓒ ꓓꓽ ꓥ ꓟ ꓠꓯ-ꓢꓲ-ꓔꓳ-ꓣꓲ-ꓳ ꓗꓪ ꓐꓰ ꓟꓹ ꓟ ꓟ-ꓣꓲ ꓠꓬ ꓞꓳ ꓤ ꓒꓱ ꓣꓳ ꓗꓷ ꓟ ꓬꓰ-ꓢꓴ ꓬꓲ ꓟꓹ ꓟ ꓡꓰ ꓥ ꓢꓲ ꓪꓴ-ꓢ ꓬꓲ ꓟꓹ ꓟ ꓟꓽ ꓥ ꓟ ꓔꓯ ꓐꓯ ꓖꓶ ꓗꓷꓳ꓿ ꓖꓳ ꓡꓱ ꓥ ꓟꓲ ꓟꓹ ꓟ ꓟ-ꓣꓲ ꓠꓬ ꓪꓴ-ꓢ ꓥ ꓟ ꓢꓲ ꓒꓽ ꓬꓰ-ꓢꓴ ꓬꓲ ꓟꓹ ꓟ ꓥ ꓟ ꓪꓴꓸ ꓠꓬꓲ ꓪꓴ-ꓢ ꓬꓲ ꓟꓹ ꓟ ꓐꓰ ꓘꓴ ꓠꓯꓹ ꓟ ꓔꓯ 430 ꓘꓳꓼ ꓟꓽ ꓛꓵ ꓕꓯ ꓲ-ꓩꓯ-ꓡꓳ ꓒꓱ ꓗꓪ ꓬꓰ ꓗꓷ ꓟ ꓔꓲ ꓒ ꓐꓴ ꓖꓪ ꓙꓴ ꓞꓲ ꓗꓴ ꓗꓪ ꓕꓶꓻ ꓕꓶꓻ ꓡꓰ ꓐꓯ ꓖꓶ ꓗꓷꓳ꓿ ꓖꓪ ꓙꓴ ꓓꓴ ꓓꓴ ꓬꓲꓻ ꓡꓳꓹ ꓬꓲꓼ ꓗ ꓠꓯ ꓑ ꓫꓬꓼ ꓮꓽ ꓙꓵ ꓐꓴ ꓠꓬ ꓔꓲ ꓒ ꓓꓽ ꓐꓴ ꓔꓯ ꓠꓲꓹ ꓒꓴ ꓠꓲꓹ ꓡꓱꓻ ꓡꓱ ꓡꓰ ꓡꓳ ꓒꓱ ꓕꓲ ꓟꓽ ꓡꓱꓸ ꓗꓪ ꓧꓳꓽ ꓔꓯ ꓙꓰ ꓗꓷꓳ꓿ ꓖꓳ ꓟ ꓡꓰ ꓟꓽ ꓛꓵ ꓖꓪ ꓙꓴ ꓓꓴ ꓓꓴ ꓧꓪꓸ ꓡꓰˍ ꓟ ꓝꓲꓸ ꓟꓶ ꓓꓴ ꓐꓯ ꓢꓲ ꓢ ꓣꓳ ꓕꓲ ꓣꓳ ꓟ ꓔꓲ ꓒ ꓪ ꓔꓲ ꓢꓲ-ꓢꓲ-ꓔꓴ ꓠꓬ ꓣꓳ-ꓟ ꓡꓳ ꓒꓱ ꓗꓪ ꓮꓽ ꓘꓶꓸ ꓪꓽˍ ꓟ ꓢꓰꓸ ꓟꓯ-ꓣꓲ ꓪꓽ ꓘꓴ ꓦꓲ ꓓꓽ ꓟ ꓔꓯ ꓫꓬꓹ ꓗꓷꓳ꓿ ꓕꓱ ꓕꓲ ꓠꓬꓲ ꓗꓪ ꓐꓰ ꓡꓰ ꓣꓳ ꓐꓴ ꓠꓬ ꓢꓲ ꓒꓽ ꓬꓰ-ꓢꓴ ꓶˍ ꓟ ꓗ ꓫꓵ ꓣꓴˍ ꓟ ꓐꓰ ꓬꓰ-ꓢꓴ ꓟꓬꓱ ꓟꓬꓱ ꓖꓶˍ ꓟ ꓑꓮꓲ ꓔꓯ ꓕꓲ ꓪꓽ ꓬꓰˍ ꓟ ꓥ ꓡꓳ꓿ ꓬꓰ-ꓢꓴ ꓐꓯˍ ꓟ ꓠꓬ ꓚꓴꓸ ꓙˍ ꓟ ꓪꓴ-ꓢ ꓐꓰ ꓐꓯˍ ꓟ ꓥ ꓡꓳ꓿ ꓮ ꓡꓲꓳ ꓐꓯ ꓠꓬ ꓤ ꓠꓱ ꓤ ꓔꓯ ꓶˍ ꓟ ꓗ ꓫꓵ ꓖꓶˍ ꓟ ꓦꓰꓼ ꓠꓬꓲ ꓕꓲ ꓠꓬꓲ ꓛꓲ ꓡ ꓕꓯ ꓬꓰ-ꓢꓴ ꓐꓰ ꓟꓬꓱ ꓟꓬꓱ ꓖꓶˍ ꓡꓳ ꓐꓰ ꓡꓴꓽ ꓘꓹ ꓕꓳ ꓶ 2 ꓕꓱ 21 ꓞꓲ ꓗꓪ ꓐꓳ ꓔ ꓟ ꓪꓴꓸ ꓠꓬꓲ ꓥ ꓡꓳ꓿ ꓕꓱ ꓟ ꓠꓬ ꓬꓲ ꓚꓰ ꓬꓲ ꓪꓴꓸ ꓕꓳ ꓶ 17 ꓕꓱ 12 ꓝꓲ ꓗꓪ ꓠꓴ ꓪꓽ ꓕꓲ ꓤꓶꓻ ꓡꓰ ꓕꓲ ꓤꓶꓻ ꓗꓪ ꓟ ꓞꓳ ꓑꓸ ꓤ ꓥ ꓕ ꓑꓳꓸ ꓠꓬ ꓠꓴ ꓪꓽ ꓚꓲ ꓛꓬ ꓤ ꓠꓱ ꓔꓯ ꓦꓱ ꓟꓶ ꓗꓷ ꓗꓸ ꓠꓯꓸ ꓦꓰꓼ ꓠꓬꓲ ꓗꓪ ꓶˍ ꓟ ꓗ ꓫꓵ ꓬꓰ ꓖꓶ ꓐꓰ ꓪꓴ-ꓢ ꓡꓰ ꓮ-ꓐ-ꓣ-ꓦ ꓔꓯ ꓐꓯ ꓖꓶ ꓗꓷ ꓟ ꓔꓯ ꓠꓽ ꓡꓳꓸˍ ꓟ ꓡꓰ ꓥ ꓡꓳ꓿ ꓶˍ ꓟ ꓐꓯˍ ꓟ ꓠꓬ ꓪꓴ-ꓢ ꓔꓯ ꓔꓲ ꓖꓶˍ ꓟ ꓐꓰ ꓐꓯˍ ꓟ ꓥ ꓡꓳ꓿ ꓠꓽ ꓠꓹ ꓢꓴ ꓮꓽ ꓙꓵ ꓔꓯ ꓮꓽ ꓘꓹ ꓫꓸ ꓟꓳ꓿